ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓻ ꓡꓲ ꓠꓬꓲ ꓗꓪ ꓣꓳ ꓐꓴ ꓑꓸ ꓙꓽ ꓪ ꓟ ꓠꓬ ꓢꓳ ꓫꓸ ꓓꓳ ꓶ ꓔꓱꓹ ꓕ ꓟ ꓙꓱꓽ ꓠꓲꓹ ꓙꓱ ꓒꓶꓽˍ ꓟ ꓧꓪꓽ ꓗꓳꓹ ꓓꓵ ꓐꓱ ꓶ ꓝꓲ ꓖꓴ ꓙꓳˍ ꓟ ꓚ ꓫꓵ ꓚ ꓙꓰ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓳ ꓫꓸ ꓓꓳ ꓶ ꓝꓲ ꓔꓯ ꓔꓲ ꓒ ꓓꓳꓹ ꓟꓲ ꓖꓴ ꓔ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓔꓯ ꓟꓽ ꓓ ꓟꓽ ꓞ ꓟꓳꓻ ꓠꓲꓹ ꓫꓵ ꓢꓲ ꓠꓬꓲ ꓧꓪ ꓔꓬ ꓢꓴ ꓕꓲ ꓣꓳ ꓟꓸ ꓟꓲ ꓥ ꓡꓳ꓿ ꓟꓸ ꓟꓲ ꓝꓲꓸ ꓠꓬ ꓟ-ꓘꓳ ꓕꓳ ꓶ 1 ꓕꓱ 40 ꓝꓲꓸ ꓗꓪ ꓐꓰ 45 ꓝꓲꓸ ꓗꓪ ꓟ ꓥꓳ꓿ ꓟꓸ ꓟꓲ ꓝꓲꓸ ꓬꓲ ꓕꓲ ꓟꓳꓼ ꓗꓪ ꓠꓬ ꓕꓱ ꓡꓱ ꓥꓳ꓿ ꓔ ꓟꓽ ꓩꓴ ꓓꓰꓽ ꓢꓴ ꓥ ꓠꓬ ꓠꓻ ꓜꓲꓽ ꓜꓽ ꓢꓴ ꓕꓲ ꓣꓳ ꓠꓬ ꓢꓲ ꓒꓽ ꓬꓰ-ꓢꓴ ꓡꓻ ꓟ ꓔꓯ ꓐ ꓙꓽ ꓕꓯ ꓬꓲ ꓠꓬ ꓢꓲ ꓒꓽ ꓬꓰ-ꓢꓴ ꓔꓯ ꓟꓽ ꓓ ꓟꓽ ꓞ ꓧꓪ ꓢꓲ ꓠꓬꓲ ꓢꓲ ꓒꓽ ꓬꓰ-ꓢꓴ ꓔꓯ ꓟꓳꓻ ꓡꓰ ꓕꓯ ꓢꓲ ꓒꓽ ꓬꓰ-ꓢꓴ ꓞꓲ ꓔꓲ ꓗꓪ ꓟꓳꓼ ꓡꓰ ꓢꓲ ꓠꓬꓲ ꓢꓲ ꓒꓽꓳ ꓠꓲꓹ ꓡꓶꓼ ꓙꓳ ꓠꓬ ꓠꓴ ꓥꓪ ꓔꓯ ꓫꓱꓸ ꓤ ꓢꓲ ꓠꓬꓲ ꓫꓬꓹ ꓖꓶ ꓠꓬ ꓥꓪ ꓠꓻ ꓠꓽ ꓓꓻ ꓡꓰ ꓥꓳ ꓐꓰ ꓓꓰꓽ ꓢꓲ ꓠꓬꓲ ꓢꓲ ꓒꓽ ꓬꓰ-ꓢꓴ ꓔꓯ ꓐꓯ ꓡꓳ꓿ ꓖꓳ ꓕꓯ ꓢꓲ ꓒꓽ ꓬꓰ-ꓢꓴ ꓠꓬ ꓫꓱꓸ ꓤ ꓔꓴ ꓡ ꓢꓲ ꓠꓬꓲ ꓬꓲ ꓡꓯꓼ ꓒꓯꓹ ꓛꓱ ꓖꓶ ꓢꓲ ꓠꓬꓲ ꓬꓲ ꓔꓯ ꓕꓲ ꓢꓲ ꓠꓬꓲ ꓐꓯ ꓟ ꓠꓬ ꓠꓴ ꓪꓽ ꓓꓻ ꓡꓰꓳ꓿ ꓙꓰ ꓢꓲ ꓠꓬꓲ ꓔꓲ ꓒ ꓪꓴꓸ ꓓꓵ ꓣꓱꓽ ꓢꓴ ꓐꓴ ꓔꓯ ꓟꓸ ꓖꓶ ꓙꓰ ꓐꓰ ꓐꓯ ꓟ ꓟꓸ ꓟꓲ ꓝꓲ ꓥ ꓡꓳ꓿ ꓠꓬꓲ ꓠꓯꓹ ꓟ ꓬꓲꓼ ꓠꓬꓲ ꓤ ꓐꓴ ꓠꓬꓲꓸ ꓠꓬꓲ ꓣꓳ ꓤꓶꓻ ꓠꓯꓸ ꓗꓪ ꓣꓳ ꓟꓽ ꓓ ꓟꓽ ꓞ ꓧꓪ ꓔꓬ ꓟ ꓠꓬ ꓮꓸ ꓫꓵ ꓥ ꓡ꓾ ꓒꓴ ꓫꓵ ꓥ ꓡ꓾ ꓥ ꓠꓬ ꓙꓴꓽ ꓪ ꓥ ꓡ꓾ ꓥ ꓠꓬ ꓢꓷꓸ ꓠꓲꓹ ꓥ ꓡ꓾ ꓥ ꓠꓬ ꓣꓳ ꓔꓬ ꓖꓴ ꓕꓲ ꓘꓳ ꓘꓳ ꓟꓵꓽ ꓥ ꓡ꓿ ꓟꓽ ꓓ ꓟꓽ ꓞ ꓫꓵꓻ ꓠ ꓞꓲ ꓚꓱꓸ ꓣꓱ ꓚꓱꓸ ꓩꓴꓽ ꓓꓳ ꓢꓲ ꓠꓬꓲ ꓟꓬ ꓐꓲ ꓛꓲ ꓢꓲ ꓠꓬꓲ ꓮ ꓡꓲ ꓓꓯꓹ ꓥ ꓟꓲ ꓟꓽ ꓓ ꓟꓽ ꓞ ꓧꓪ ꓔꓬ ꓟ ꓠꓬ ꓮꓸ ꓫꓵ ꓥ ꓡ꓿ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓟꓸ ꓟꓲ ꓝꓲ ꓗꓪ ꓔ ꓟꓽ ꓩꓴ ꓓꓰꓽ ꓢꓴ ꓥ ꓠꓬ ꓠꓻ ꓜꓲꓽ ꓜꓽ ꓢꓴ ꓠꓬ ꓬꓲꓼ ꓤꓶꓻ ꓠꓯꓸ ꓗꓪ ꓟꓽ ꓓ ꓟꓽ ꓞ ꓧꓪ ꓟꓳꓻ ꓕ ꓑꓳꓸ ꓧꓪ ꓔꓬ ꓟ ꓠꓬ ꓮꓸ ꓫꓵ ꓥ ꓡ ꓐꓯ ꓠꓬ ꓬꓲ ꓔꓯ ꓠꓻ ꓗꓪ ꓐꓰ ꓕꓲ ꓞꓲꓼ ꓕꓲ ꓑ ꓓꓻ ꓡꓰ ꓓꓴ ꓫꓬꓻ ꓡꓰ ꓝꓲ ꓢꓴ ꓬꓲ ꓔꓯ ꓚꓱꓹ ꓖꓶ ꓢꓴ ꓬꓲ ꓔꓯ ꓠꓱ ꓠꓲꓹ ꓕꓲ ꓞꓲꓼ ꓕꓲ ꓑ ꓖꓶ ꓢꓴ ꓢꓲ ꓒꓽ ꓬꓰ-ꓢꓴ ꓔꓯ ꓬꓲ ꓧꓪ ꓔꓬ ꓟ ꓥ ꓡꓳ꓿ ꓠꓬꓲꓸ ꓠꓬꓲ ꓣꓳ ꓤꓶꓻ ꓠꓯꓸ ꓗꓪ ꓠꓬ ꓢꓲ ꓒꓽ ꓬꓰ-ꓢꓴ ꓔꓯ ꓟꓽ ꓓ ꓟꓽ ꓞ ꓣꓳ ꓧꓪ ꓠꓬꓲ ꓔꓬ ꓡ꓿ ꓥ ꓠꓬ ꓢꓲ ꓒꓽ ꓬꓰ-ꓢꓴ ꓔꓯ ꓟꓽ ꓧꓪ ꓧꓪ ꓐꓰ ꓠꓱꓸ ꓐꓯꓼ ꓔꓯ ꓡꓰ ꓣꓳ ꓟꓽ ꓓ ꓟꓽ ꓞ ꓧꓪ ꓔꓬ ꓡ꓿ ꓣꓳ ꓓꓵꓽ ꓙ ꓠꓬꓲ ꓡꓯ꓿ ꓣꓳ ꓠꓱꓸ ꓐꓯꓼ ꓟꓲ ꓠꓯ ꓗꓪ ꓙꓳˍ ꓟ ꓮꓽ ꓙꓵ ꓣꓳ ꓧꓪ ꓔꓬ ꓟ ꓠꓬ ꓜꓲꓻˍ ꓡꓳ ꓟꓽ ꓜꓲ ꓐꓰ ꓟꓽ ꓐꓯ꓿ ꓖꓳ ꓡꓱ ꓐꓯ ꓥ ꓟꓲ ꓡꓳꓹ ꓬꓰ ꓕꓲ ꓠꓬꓲ ꓗꓪ ꓠꓬ ꓠꓬꓲꓸ ꓠꓬꓲ ꓣꓳ ꓟꓽ ꓓ ꓟꓽ ꓞ ꓧꓪ ꓔꓬ ꓟ ꓠꓬ ꓮ ꓡꓲ ꓕꓲ ꓣꓳ ꓟ ꓠꓬ ꓣꓳ ꓔꓯ ꓔꓱꓹ ꓚꓱꓹ ꓚꓱꓹ ꓐꓰ ꓣꓳ ꓔꓯ ꓕꓲ ꓞꓲꓼ ꓕꓲ ꓑ ꓫꓬꓼ ꓟꓬ ꓖꓶ ꓡ꓿ ꓕꓲ ꓞꓲꓼ ꓕꓲ ꓑ ꓟꓴꓽ ꓗꓪ ꓗꓴꓷꓼ ꓗꓪ ꓧꓳꓽ ꓓꓯ ꓙꓰ ꓖꓶ ꓡ ꓚꓱꓹ ꓓꓴ ꓖꓶ ꓡ ꓐꓰ ꓐꓯ ꓟ ꓔꓯ ꓣꓳ ꓓꓵꓽ ꓙ ꓠꓬꓲ ꓓꓴ ꓥꓳ꓿ ꓠꓬꓲꓸ ꓠꓬꓲ ꓣꓳ ꓤꓲ ꓠꓯꓸ ꓗꓪ ꓥ ꓟꓲ ꓔ ꓟꓽ ꓩꓴ ꓓꓲ ꓢꓴ ꓥ ꓠꓬ ꓠꓻ ꓜꓲ ꓜꓽ ꓢꓴ ꓡꓰ ꓐꓰ ꓣꓳ ꓟꓽ ꓓ ꓟꓽ ꓞ ꓧꓪ ꓠꓹ ꓟ ꓠꓬ ꓣꓳ ꓔꓯ ꓚꓱꓹ ꓖꓶ ꓡ ꓟ ꓢꓲ ꓒꓽ ꓬꓰ-ꓢꓴ ꓔꓯ ꓣꓳ ꓧꓪ ꓠꓹ ꓟ ꓥꓳ꓿ ꓬꓲ ꓔꓯ ꓣꓳ ꓟꓶ ꓡꓰ ꓠꓬ ꓣꓳ ꓮꓽ ꓙꓵ ꓟꓶ ꓟ ꓥꓳ꓿ ꓝꓮꓲ ꓚ ꓢꓲ ꓥ ꓟꓲ ꓔꓲ ꓒ ꓙꓳ-ꓢꓯꓸ ꓞꓳ ꓔ ꓡꓰ ꓑꓯ ꓟꓸ ꓖꓶ ꓩꓴ ꓡ ꓟ ꓙꓵꓻ ꓠꓲꓹ ꓚꓱꓹ ꓒꓶꓻ ꓟ ꓚꓱꓹ ꓠꓯꓸ ꓗꓪ ꓐꓰ ꓪꓴ-ꓢ ꓟꓸ ꓟꓲ ꓔꓯ ꓠ ꓠꓹ ꓢꓳ ꓣꓴ ꓓꓴ ꓬꓲ ꓡꓯ꓿ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓼ ꓮꓸ ꓫꓵ ꓙꓳ ꓡ꓾ ꓬꓲ ꓬꓲꓻ ꓢꓲ ꓙꓳ ꓙꓳ ꓡꓰ ꓬꓲ ꓚꓰꓼ ꓔ ꓡ ꓐꓯ ꓟ ꓔꓯ ꓐꓯ ꓟꓴ ꓖꓶ ꓠꓲꓹ ꓫꓵˍ ꓡꓳ ꓥ ꓡꓳ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓼ ꓕꓲ ꓟ ꓗꓷ ꓔ ꓡꓳ꓿ ꓬꓲ ꓬꓲꓻ ꓢꓲ ꓕꓲ ꓟ ꓛꓬ ꓦꓲ ꓔ ꓡꓳ꓿ ꓣꓳ ꓡꓳ ꓖꓪ ꓕꓯ ꓗꓽ ꓠꓯꓹ ꓕꓯ ꓐꓳ ꓡꓳ ꓑꓰ ꓡꓳ ꓡꓳ ꓖꓪ ꓕꓯ ꓬꓲ ꓙꓵꓽ ꓗ ꓔꓶ ꓔ ꓢꓲ ꓠꓬꓲ ꓡꓳ ꓖꓪ ꓟ ꓡꓰ ꓐꓰ ꓗꓽ ꓠꓯꓹ ꓟ ꓡꓰ ꓐꓰ ꓮꓸ ꓫꓵ ꓮ ꓡꓲ ꓗꓪ ꓡꓳ ꓖꓪ ꓓꓴ ꓮꓸ ꓫꓵ ꓬꓰ ꓥ ꓟꓲ ꓬꓲ ꓗ ꓚꓵ ꓬꓲ ꓙꓵꓽ ꓗ ꓔꓶ ꓢꓲ ꓠꓬꓲ ꓡꓰ ꓣꓳ ꓗꓽ ꓠꓯꓹ ꓡꓳ ꓡꓳ ꓖꓪ ꓡꓳ꓿ ꓗꓳ ꓡꓱ ꓬꓰ ꓢꓲ ꓡꓰ ꓣꓳ ꓗꓹ ꓞꓲꓹ ꓡꓳ꓿ ꓬꓲ ꓙꓵꓽ ꓗ ꓟꓽ ꓔꓶ ꓔꓶ ꓐꓰ ꓠꓬ ꓮꓸ ꓫꓵˍ ꓟꓲ ꓗꓽ ꓠꓯꓹ ꓟꓽ ꓠ ꓡꓳ ꓖꓪ ꓟꓽ ꓠ꓿ ꓕꓯ ꓟ ꓡꓰ ꓐꓰ ꓪꓴ-ꓢ ꓠꓬ ꓟꓲ ꓠꓯ ꓔꓯ ꓚꓰꓼ ꓕꓯ ꓬꓲ ꓠꓬ ꓬꓲ ꓙꓵꓽ ꓗ ꓕꓲ ꓟ ꓔꓶ ꓔ ꓡꓳ꓿ ꓣꓳ ꓮꓽ ꓙꓵ ꓠꓬ ꓙꓵꓽ ꓗ ꓖꓳ ꓟ ꓠꓯꓸ ꓘꓳꓽ ꓗꓪ ꓞꓳ ꓙꓳˍ ꓕꓯ ꓙꓵꓽ ꓗ ꓖꓳ ꓟ ꓘꓳꓽ ꓠꓯꓸ ꓘꓳꓽ ꓗꓪ ꓞꓳ ꓫꓬꓹ ꓕꓯ ꓠꓬ ꓗꓹ ꓞꓲꓹ ꓟ ꓐꓲ ꓡ ꓡꓳ꓿ ꓙꓵꓽ ꓗ ꓖꓳ ꓟ ꓠꓬ ꓮꓸ ꓫꓵ ꓥ ꓡ ꓠꓱꓽ ꓠꓲꓹ ꓥ ꓡꓳ꓿ ꓪꓴ-ꓢ ꓠꓬ ꓟꓲ ꓠꓯ ꓔꓯ ꓥ ꓟꓲ ꓞꓳ ꓤ ꓔꓯ ꓥ ꓟꓲ ꓠꓱꓽ ꓠꓲꓹ ꓠꓯꓸ ꓘꓳꓽ ꓗꓪ ꓐꓰ ꓚꓰꓼ ꓔ ꓟ ꓑꓶꓸ ꓓꓴ ꓞꓳ ꓤ ꓮꓽ ꓙꓵ ꓠꓬ ꓠꓱꓽ ꓠꓲꓹ ꓖꓳ ꓟ ꓠꓯꓸ ꓘꓳꓽ ꓗꓪ ꓞꓳ ꓫꓬꓹ ꓕꓯ ꓠꓲꓹ ꓘꓪꓽ ꓫꓵˍ ꓟ ꓗꓹ ꓞꓲꓹ ꓟ ꓡꓰ ꓐꓲ ꓡꓱꓼ ꓡꓰˍ ꓡꓳ꓿ ꓪꓴ-ꓢ ꓠꓬ ꓠꓴ ꓔꓯ ꓠꓲꓹ ꓠꓵˍ ꓡꓳ꓿ ꓕꓳ ꓶ ꓐꓳ ꓒ ꓙꓳ ꓦꓲ-ꓠꓲ-ꓣꓲ ꓠꓲ-ꓟꓯ ꓕꓱ ꓡꓰ ꓐꓳ ꓔ ꓡꓳ꓿ ꓕꓲ ꓫꓵꓽ ꓫꓵꓽ ꓬꓲ ꓠꓹ ꓟ ꓐꓱ ꓶ ꓥ ꓠꓬ ꓕꓲ ꓫꓵꓽ ꓫꓵꓽ ꓒꓬꓱꓼ ꓡ ꓠꓹ ꓟ ꓐꓱ ꓶ ꓮꓽ ꓟ ꓔꓯ ꓥ ꓟꓲ ꓪꓴ-ꓢ ꓟꓽ ꓚꓰꓼ ꓔ꓾ ꓥꓪ ꓔꓯ ꓡꓰ ꓚꓰꓼ ꓔ ꓡꓳ꓿ ꓥꓪ ꓔꓯ ꓕꓱ ꓕꓲ ꓘꓳ ꓕꓱ ꓕꓲ ꓔꓶꓸ ꓕꓱ ꓡꓱ ꓫꓵꓽ ꓬꓲ ꓠꓹ ꓟ ꓐꓱ ꓶ ꓪꓴ-ꓢ ꓠꓬ ꓥꓪ ꓔꓯ ꓬꓲ ꓢꓲ ꓙꓳ ꓡꓰ ꓐꓰ ꓚꓰꓼ ꓔ ꓡꓳ꓿ ꓥꓪ ꓠꓬ ꓢꓸ ꓙꓵˍ ꓥ ꓟꓲ ꓥꓪ ꓠꓬ ꓙꓳ ꓢ ꓥ ꓟꓲ ꓠꓱꓸ ꓐꓯꓼ ꓞꓳ ꓤ ꓥꓪ ꓔꓯ ꓟꓽ ꓠꓲꓹ ꓠꓵ ꓥ ꓟꓲ ꓥꓪ ꓔꓯ ꓟꓽ ꓒꓵꓽ ꓥ ꓟꓲ ꓪꓴ-ꓢ ꓠꓬ ꓥꓪ ꓔꓯ ꓢꓷꓸ ꓢꓲ ꓠꓬꓲ ꓥꓪ ꓔꓯ ꓬꓲ ꓟꓬꓱ ꓗꓪ ꓐꓰ ꓘꓳ ꓔ ꓡꓳ ꓐꓰ ꓬꓲ ꓡꓰ ꓐꓳ ꓔ ꓡꓳ꓿ ꓥ ꓡꓳ ꓬꓲꓼ ꓤ ꓠꓬꓲ ꓤ ꓐꓴ ꓪꓴ-ꓢ ꓠꓬ ꓠꓴ ꓔꓯ ꓚꓰꓼ ꓔ ꓡꓳ꓿ ꓠꓴ ꓔꓯ ꓮ ꓟꓶ ꓠꓴ ꓔꓬ ꓗꓴ ꓗꓪ ꓔꓬ ꓠꓹ ꓟ ꓞꓳ ꓫꓱꓽ ꓠꓹ ꓟ ꓕꓱ ꓕꓲ ꓙꓱ ꓕꓱ ꓕꓲ ꓑꓹ ꓗꓪ ꓕꓱ ꓕꓲ ꓣꓳ ꓐꓰ ꓕꓲ ꓡꓰ ꓔꓬ ꓠꓹ ꓟ ꓐꓱ ꓶ ꓪꓴ-ꓢ ꓠꓬ ꓠꓴ ꓔꓯ ꓡꓰ ꓢꓲ ꓔ ꓡꓳ꓿ ꓠꓴ ꓬꓲ ꓔꓶꓸ ꓕꓲ ꓔꓶꓸ ꓗꓪ ꓮ ꓡꓲ ꓟ ꓮꓽ ꓟ ꓥ ꓟꓲ ꓠꓴ ꓔꓬ ꓗꓴ ꓗꓪ ꓗꓪ ꓙꓰ ꓟꓽ ꓐ ꓡ꓾ ꓠꓴ ꓬꓰ ꓫꓱꓽ ꓟꓬꓱꓽ ꓔꓯ ꓬꓰ ꓟꓽ ꓐ ꓡ꓿ ꓕꓱ ꓟ ꓠꓬ ꓪꓴ-ꓢ ꓬꓲ ꓔꓶ ꓙꓱꓼ ꓥ ꓡꓳ꓿ ꓖꓳ ꓡꓱ ꓠꓬꓲ ꓪꓴ-ꓢ ꓐꓯ ꓟ ꓠꓬ ꓮꓽ ꓟ ꓥ ꓡ ꓥ ꓡꓳ꓿ ꓬꓲꓼ ꓤ ꓠꓬꓲ ꓤ ꓐꓴ꓾ ꓪꓴ-ꓢ ꓐꓯ ꓟ ꓠꓬ ꓮꓸ ꓫꓵ ꓔꓯ ꓥ ꓟꓲ ꓚꓰꓼ ꓔ ꓢꓴ꓾ ꓟꓳꓻ ꓓ ꓟ ꓐꓰ ꓟꓳꓻ ꓟꓽ ꓓ ꓟ ꓟꓬꓱꓽ ꓚꓰꓼ ꓟꓶ ꓚꓰꓼ ꓢꓴ ꓢꓷꓸ ꓘꓴˍ ꓟ ꓢꓷꓸ ꓐ ꓡ ꓟ ꓢꓷꓸ ꓟꓽ ꓐ ꓡ ꓟ ꓮꓽ ꓙꓵ ꓔꓯ ꓚꓰꓼ ꓢꓴ ꓥ ꓡꓳ꓿ ꓬꓲ ꓠꓬ ꓕꓱ ꓡꓱ ꓐꓰ ꓚꓰꓼ ꓢꓲ ꓠꓬꓲ ꓠꓴ ꓮꓽ ꓟꓳꓸ ꓟꓳꓻ ꓗꓪ ꓔꓬ ꓢꓲ ꓠꓬꓲ ꓣꓳ ꓔꓯ ꓝꓴꓲ ꓮ ꓡꓲ ꓐꓰ ꓬꓰ ꓡ ꓐꓰ ꓡꓳꓸ ꓠꓬꓲ ꓔꓬ ꓢꓴ ꓟꓽ ꓥ꓿ ꓬꓲ ꓠꓬ ꓕꓲ ꓠꓬꓲ ꓡꓰ ꓕꓲ ꓠꓬꓲ ꓠꓴ ꓒ ꓕꓲ ꓗꓪ ꓞꓳ ꓜꓴꓻ ꓔꓬ ꓢꓲ ꓠꓬꓲ ꓠꓴ ꓐꓰ ꓕꓲ ꓡꓰꓹꓼ ꓔꓬ ꓡꓳ꓿ ꓠꓴ ꓐꓰ ꓕꓲ ꓡꓰꓹꓼ ꓠꓴ ꓔꓯ ꓠꓬꓲ ꓙ ꓡꓳꓸ ꓙ ꓔꓬ ꓡꓳ꓿ ꓠꓬꓲꓽ ꓬꓲꓻ ꓙ ꓔꓬ ꓡꓳ꓿ ꓕꓱ ꓟ ꓠꓬ ꓪꓴ-ꓢ ꓥ ꓡꓳ꓿ ꓪꓴ-ꓢ ꓠꓬ ꓕꓱ ꓡꓱ ꓫꓵꓽ ꓪꓴ-ꓢ ꓥ ꓡꓳ꓿ ꓖꓳ ꓡꓱ ꓠꓬꓲ ꓠꓴ ꓠꓬ ꓬꓲ ꓔꓯ ꓙꓵꓻ ꓬꓲ ꓔꓯ ꓠꓲꓹ ꓠꓵ ꓕꓲ ꓗ ꓠꓴ ꓠꓬ ꓜꓳꓻ ꓢ ꓙꓰˍ ꓟ ꓜꓽ ꓢ ꓙꓰˍ ꓟ ꓞꓳ ꓤ ꓒꓬꓱꓼ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ꓾ ꓪꓴ-ꓢ ꓐꓯ ꓟ ꓣꓳ ꓔꓯ ꓚꓰꓼ ꓔ ꓟ ꓠꓬ ꓠꓵꓻ ꓠꓲꓹ ꓑꓶꓸ ꓓꓴ ꓥ ꓐꓯ ꓟ ꓔꓯ ꓜꓽ ꓜꓲꓼ ꓢꓲ ꓠꓬꓲ ꓬꓲ ꓔꓯ ꓙꓵꓻ ꓡꓯ꓾ ꓬꓲ ꓔꓯ ꓠꓲꓹ ꓠꓵ ꓡꓯ꓿ ꓬꓲ ꓠꓬꓲ ꓐꓯ ꓟꓴ ꓖꓶ ꓗꓷ ꓟ ꓠꓬ ꓓꓴ ꓗꓸ ꓐꓰ ꓐꓯ ꓔ ꓟ ꓘꓴ ꓜꓲ ꓞꓳ ꓗꓪ ꓐꓰ ꓞꓳ ꓡꓯꓸ ꓣꓴ ꓐꓴ ꓔꓯ ꓟꓸ ꓖꓶˍ ꓟ ꓪꓴ-ꓢ ꓐꓯ ꓘꓶ ꓗꓪ ꓐꓰ ꓥ ꓡꓳ꓿ ꓮꓽ ꓙꓵ ꓢꓴ ꓢ ꓟꓳ꓿ꓟꓴꓽ ꓗꓪ ꓡꓰ ꓪꓴ-ꓢ ꓟꓲ ꓓꓳꓽ ꓚ ꓟꓸ ꓖꓶ ꓔꓬ ꓡꓳ꓿ ꓟꓴ ꓪꓴꓸ ꓡꓰ ꓪꓴ-ꓢ ꓡꓰ ꓟꓲ ꓗꓳ ꓟꓳꓸ ꓖꓶ ꓔꓬ ꓡꓳ꓿ ꓕꓲ ꓠꓬꓲ ꓠꓬꓲ ꓗꓸ ꓠꓯ ꓕꓲ ꓠꓬꓲ ꓔꓯ ꓬꓲ ꓟꓲ ꓓꓳꓽ ꓚ ꓟꓸ ꓖꓶ ꓔꓬ ꓡꓳ꓿ ꓕꓲ ꓠꓬꓲ ꓗꓸ ꓠꓯ ꓕꓲ ꓠꓬꓲ ꓪꓴ-ꓢ ꓬꓲ ꓠꓴ ꓠꓲꓹ ꓟꓳꓸ ꓖꓶ ꓡ꓿ ꓬꓲ ꓧꓪ ꓧꓪ ꓬꓲ ꓚꓵ ꓗꓸ ꓠꓬꓲ ꓚꓵ ꓔꓬ ꓟ ꓥꓳ꓿ ꓶ ꓟꓬ ꓔꓯ ꓢꓲ ꓡꓲ ꓞꓹ ꓡꓳ ꓪꓴ-ꓢ ꓐꓯ ꓘꓶ ꓠꓬ ꓟꓬ ꓔꓯ ꓢꓰꓼ ꓡꓲ ꓝꓲˍ ꓡꓳ꓿ ꓪꓴ-ꓢ ꓐꓰ ꓖꓶ ꓠꓬ ꓟꓽ ꓙ ꓝꓲ ꓢꓴ ꓔꓯ ꓙ ꓝꓲ ꓠꓲꓹ ꓖꓶ ꓢꓴ ꓔꓯ ꓛꓲ ꓡꓬ ꓟ ꓪꓴ-ꓢ ꓬꓲ ꓥꓳ꓿ ꓕꓲ ꓠꓬꓲ ꓗꓹ ꓠꓯ ꓕꓲ ꓠꓬꓲ ꓗꓹ ꓛꓲ ꓠꓲꓹ ꓖꓶ ꓢꓴ ꓪꓽ ꓫꓸ ꓑꓬ ꓖꓴ ꓥꓪ ꓬꓹ ꓛꓲ ꓥꓳ꓿ ꓥꓪ ꓕꓴ ꓢꓲ ꓒꓽ ꓬꓲ ꓧꓳꓽ ꓗꓪ ꓥꓪ ꓟꓽ ꓠꓷꓹ ꓗꓪ ꓐꓰ ꓥꓪ ꓫꓸ ꓕꓱ ꓘꓶ ꓥꓪ ꓠꓲꓹ ꓟ ꓗꓪ ꓓꓵꓽ ꓙ ꓟ ꓮꓽ ꓙꓵ ꓠꓴ ꓘꓳ ꓣꓳ ꓙ ꓟ ꓒꓬꓱꓼ ꓡ ꓢꓲ ꓡꓰ ꓪꓴ-ꓢ ꓠꓴ ꓠꓲꓹ ꓒ ꓟ ꓒꓬꓱꓼ ꓡ ꓢꓲ ꓥꓪ ꓫꓸ ꓑꓬ ꓖꓴ ꓥꓪ ꓬꓹ ꓛꓲ ꓥꓳ꓿ ꓥꓪ ꓕꓴ ꓢꓲ ꓒꓽ ꓬꓲ ꓧꓳꓽ ꓗꓪ ꓥꓪ ꓟꓽ ꓠꓷꓹ ꓗꓪ ꓐꓰ ꓥꓪ ꓫꓸ ꓕꓱ ꓘꓶ ꓥꓪ ꓠꓲꓹ ꓟ ꓗꓪ ꓓꓵꓽ ꓙ ꓟ ꓮꓽ ꓙꓵ ꓠꓴ ꓘꓳ ꓣꓳ ꓙ ꓟ ꓒꓬꓱꓼ ꓡ ꓢꓲ ꓡꓰ ꓪꓴ-ꓢ ꓠꓴ ꓠꓲꓹ ꓒ ꓟ ꓒꓬꓱꓼ ꓡ ꓝꓲ꓿ ꓪꓴ-ꓢ ꓠꓴ ꓠꓲꓹ ꓒ ꓟ ꓒꓬꓱꓼ ꓡ ꓝꓲ꓿ ꓝꓮꓲ ꓚ ꓢꓲ ꓥ ꓟꓲ ꓢꓲ-ꓢꓲ-ꓡꓲ-ꓬ ꓗꓴ ꓢꓲ ꓟꓲ ꓡꓰ ꓑꓰꓽ ꓟ ꓖꓶ ꓩ ꓡ ꓟ ꓧꓪ ꓗꓴ ꓓꓴ ꓐꓱ ꓶ ꓝꓲ ꓖꓴ ꓙꓳˍ ꓟ ꓚ ꓫꓵ ꓚ ꓙꓲ ꓐꓴ ꓚꓴ ꓔꓯ ꓥ ꓟꓲ ꓚ ꓢꓲ ꓠ ꓠꓹ ꓓꓴ ꓬꓲ ꓡꓯ꓿ ꓮꓽ ꓙꓵ ꓔꓯ ꓧꓪ ꓧꓪ ꓕꓲ ꓠꓽ ꓡꓰ ꓕꓲ ꓠꓽ ꓧꓪ ꓗꓴ ꓓꓴ ꓔꓬ ꓢ ꓚꓱ ꓧꓪ ꓗꓴ ꓓꓴ ꓐꓱ ꓶ ꓝꓲ ꓖꓴ ꓙꓳˍ ꓟ ꓚ ꓫꓵ ꓚ ꓙꓲ ꓐꓴ ꓚꓴ ꓔꓯ ꓐꓯ ꓟ ꓖꓶˍ ꓟ ꓚꓵ ꓗꓪ ꓐꓰ ꓠꓬꓲꓸ ꓠꓬꓲ ꓗꓪ ꓠꓬ ꓟ-ꓡꓲ-ꓗ ꓒꓬꓽ ꓝꓲ ꓖꓴ ꓙꓳˍ ꓟ ꓚꓴ ꓔꓯ ꓐꓯ ꓟ ꓖꓶ ꓩ ꓡ ꓥꓳ꓿ ꓣꓳ ꓗꓳ ꓡꓳ ꓗꓪ ꓙꓳˍ ꓟ ꓮꓽ ꓙꓵ ꓠꓬ ꓕꓲ ꓗ ꓟꓽ ꓥ ꓕꓲ ꓗ ꓗꓪ ꓕꓲ ꓘꓴꓸ ꓟꓽ ꓥ ꓕꓲ ꓘꓴꓸ ꓗꓪ ꓝꓲ ꓖꓴ ꓖꓶ ꓔꓬ ꓟ ꓥ ꓡꓳ꓿ ꓪꓳꓽ ꓐꓱ ꓟꓲ ꓗꓪ ꓙꓳˍ ꓟ ꓟꓳꓽ ꓤ ꓫꓱꓸ ꓤ ꓐꓴ ꓥ ꓟꓲ ꓡꓯꓼ ꓞꓲꓼ ꓒꓬꓱꓼ ꓔꓬ ꓟ ꓔꓯ ꓥ ꓟꓲ ꓣꓳ ꓑ ꓚ ꓠꓬꓲˍ ꓡꓳ ꓟꓽ ꓥ ꓡ꓿ ꓖꓳ ꓡꓱ ꓥ ꓠꓬ ꓣꓳ ꓬꓲ ꓢꓶꓽ ꓡꓰ ꓙꓽ ꓔꓬ ꓟ ꓟꓸ ꓡꓲ ꓗ ꓢꓶꓽ ꓬꓲ ꓒꓬꓽ ꓥ ꓟꓲ ꓝꓲ ꓖꓴ ꓮꓽ ꓟꓬꓹ ꓙꓳˍ ꓡꓳ ꓐꓯ ꓟ ꓔꓯ ꓠꓬ ꓢꓶ ꓢꓴ ꓙꓳˍ ꓟ ꓡꓰ ꓐꓰ ꓟꓽ ꓢꓷꓸ ꓡꓰ ꓢꓴ ꓐꓴˍ ꓟꓲ ꓙꓳˍ ꓥꓳ꓿ ꓖꓳ ꓡꓱ ꓐꓯ ꓕꓯ ꓟꓸ ꓡꓲ ꓗ ꓒꓬꓽ ꓔꓯ ꓙꓽ ꓓꓻˍ ꓡ ꓐꓯ ꓟ ꓔꓯ ꓐꓯ ꓖꓶ ꓠꓲꓹ ꓫꓵˍ ꓡꓳ꓿ ꓟꓸ ꓡꓲ ꓗ ꓒꓬꓽ ꓐꓯ ꓟ ꓠꓬ ꓣꓳ ꓮ ꓕꓯ ꓟꓲ ꓟꓽ ꓙꓽ ꓔꓬ ꓟ ꓬꓲ ꓒꓬꓽ ꓕꓲ ꓙꓰ ꓥ꓿ ꓕꓲ ꓗꓸ ꓕꓲ ꓧꓪ ꓬꓲ ꓒꓬꓽ ꓡꓯꓸ ꓟ ꓔꓯ ꓠꓯꓸ ꓞꓲ ꓐꓱ ꓶ ꓙꓽˍ ꓟ ꓟꓲ ꓙꓳˍ ꓡꓳ꓿ ꓖꓳ ꓡꓱ ꓠꓬꓲ ꓠꓬꓲꓸ ꓠꓬꓲ ꓗꓪ ꓠꓬ ꓟꓸ ꓡꓲ ꓗ ꓒꓬꓽ ꓞꓲ ꓖꓴ ꓙꓳˍ ꓟ ꓚꓱꓹ ꓐꓴ ꓔꓯ ꓐꓯ ꓟꓽ ꓖꓶ ꓩꓴ ꓡ ꓥꓳ꓿ ꓠꓸ ꓑ ꓕꓲ ꓠꓬ ꓢꓲ ꓛꓳ ꓐꓱ ꓶ ꓠꓯꓸ ꓞꓲ ꓕꓲ ꓙꓰ ꓥ ꓡꓳ꓿ ꓙ ꓑꓮꓠ ꓗꓴꓷꓼ ꓗꓪ ꓐꓰ ꓠꓯꓸ ꓞꓲ ꓔꓯ ꓟꓳꓸ ꓧꓪ ꓟꓲ ꓠꓬꓲ ꓢꓴ ꓐꓴ ꓡꓰ ꓧꓪ ꓟꓶ ꓔ ꓟ ꓗꓪ ꓟꓸ ꓡꓲ ꓗ ꓒꓬꓽ ꓠꓬ α-glucosidase ꓮꓠ-ꓜꓲ ꓟꓬꓱꓽ ꓬꓰˍ ꓟ ꓔꓯ ꓠꓲꓸ ꓡꓲ ꓝꓲˍ ꓟ ꓑꓶꓸ ꓓꓴ ꓫꓵꓽ ꓘꓴ ꓗꓪ ꓟ ꓬꓲ ꓛꓲ ꓢꓯꓼ ꓔꓯ ꓞꓰꓻ ꓡꓲ ꓝꓲˍ ꓟ ꓥ ꓡꓳ꓿ ꓖꓳ ꓓꓱꓽ ꓗꓪ ꓐꓰ ꓞꓽ ꓛꓲ ꓢꓯꓼ ꓞꓽ ꓐꓳ ꓐꓬꓽ ꓢꓯꓼ ꓔꓯ ꓛꓵꓽ ꓣꓴ ꓚꓵꓹ ꓣꓴˍ ꓟ ꓗꓪ ꓐꓰ ꓗꓽ ꓕ ꓙ ꓖꓶˍ ꓡꓳ꓿ ꓕꓲ ꓠꓬꓲꓸ ꓡꓰ ꓕꓲ ꓠꓬꓲ ꓟꓸ ꓡꓲ ꓗ ꓒꓬꓽ ꓔꓯ ꓚꓸ ꓖꓶ ꓢꓲ ꓕꓲ ꓠꓬꓲ ꓠꓬꓲꓽ ꓧꓪꓹ ꓓꓳ ꓖꓶˍ ꓠꓬ ꓠꓬꓲꓽ ꓠꓽ ꓞꓲ ꓙꓳ ꓡ ꓕꓯ ꓫꓵꓽ ꓘꓴ ꓗꓪ ꓟ ꓬꓲ ꓛꓲ ꓢꓯꓼ ꓛꓲ ꓡꓰ ꓬꓯꓼ ꓡꓰˍ ꓟ ꓔꓯ ꓟꓳꓻ ꓪ ꓥꓳ ꓐꓰ ꓐꓯ ꓔ ꓡꓳ꓿ ꓠꓽ ꓑ ꓠꓬꓲ ꓗꓳ-ꓡꓯ-ꓢꓴ-ꓕꓳ ꓛꓲ ꓡꓰ ꓝꓲˍ ꓟ ꓟꓸ ꓡꓲ ꓗ ꓒꓬꓽ ꓚꓸ ꓔ ꓟ ꓬꓲ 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 ꓪꓴꓽ ꓢꓲ ꓔꓯ ꓕꓲ ꓠꓬꓲ ꓠꓬꓲꓽ ꓧꓪꓹ ꓓꓳ ꓖꓶˍ ꓠꓬ ꓦ ꓑ ꓢ ꓟ ꓙꓳ ꓡ ꓕꓯ ꓫꓵꓽ ꓘꓴ ꓗꓪ ꓟ ꓟꓽ ꓜꓲ ꓟ ꓗꓳ-ꓡꓯ-ꓢꓴ-ꓕꓳ ꓐꓴ ꓔꓯ ꓛꓲ ꓡꓰ ꓠꓲꓸ ꓡꓰ ꓝꓲˍ ꓡꓳ꓿ ꓖꓳ ꓟꓸ ꓡꓰ ꓟꓽ ꓞꓲ ꓫꓬꓽ ꓒꓬꓹ ꓔꓯ ꓥ ꓟꓲ ꓢꓯꓼ ꓡꓴ ꓖꓶˍ ꓡꓳ ꓐꓰ ꓢꓷ ꓪ ꓡꓳ꓿ ꓠꓽ ꓑ ꓢ ꓢꓲꓽ ꓞꓲ ꓠꓹ ꓟ ꓐꓰ ꓡꓲ ꓐꓲ ꓠꓹ ꓟ ꓔꓯ ꓓꓻ ꓡꓰ ꓝꓲˍ ꓡꓳ꓿ ꓟꓸ ꓡꓲ ꓗ ꓒꓬꓽ ꓠꓬ ꓐꓶꓽ ꓓꓰ ꓢꓰꓽ ꓢꓯꓼ ꓙꓳˍ ꓟ ꓑꓶꓸ ꓓꓴ ꓢꓲꓽ ꓞꓲ ꓘꓳꓼ ꓠꓹ ꓟ ꓔꓯ ꓓꓻ ꓡꓰ ꓝꓲ ꓢꓲ ꓟꓸ ꓡꓲ ꓗ ꓒꓬꓽ ꓚꓸ ꓔ ꓟ ꓬꓲ ꓪꓴꓽ ꓬꓲ ꓬꓲ ꓪꓴꓽ ꓤꓲ ꓐꓰ ꓟꓷꓽ ꓠꓷꓹ ꓡꓯꓸ ꓖꓶˍ ꓠꓬ ꓡꓲ ꓐꓲ ꓐꓲ ꓠꓲꓼ ꓠꓲ ꓠꓹ ꓢꓲꓽ ꓞꓲ ꓤꓶꓽ ꓦꓲ ꓠꓹ ꓔꓯ ꓥ ꓟꓲ ꓓꓻ ꓡꓰ ꓝꓲˍ ꓡꓳ꓿ ꓖꓳ ꓟ ꓪꓴꓸ ꓠꓬꓲ ꓟꓸ ꓡꓲ ꓗ ꓒꓬꓽ ꓔꓯ ꓢꓲꓽ ꓞꓲ ꓞꓲꓽ ꓠꓯꓸ ꓞꓲꓼ ꓗꓪ ꓧꓪꓽˍ ꓟ ꓥ ꓡꓳ꓿ ꓟꓷꓽ ꓠꓷꓹ ꓡꓯꓸ ꓓꓴ ꓐꓱ ꓶ ꓠꓬ ꓟꓸ ꓡꓲ ꓗ ꓒꓬꓽ ꓬꓲ ꓟꓳꓽ ꓞꓲ ꓒꓬꓽ ꓔꓯ ꓧꓼ ꓗꓷ ꓢꓲ ꓬꓲ ꓚꓸ ꓐꓰ ꓫꓸ ꓫꓸ ꓡꓰ ꓞꓲꓽ ꓗꓷ ꓢꓲ ꓠꓬꓲ ꓚꓸ ꓗꓷ ꓚꓸ ꓓꓳ ꓡꓰˍ ꓕꓯ ꓬꓲ ꓪꓴꓽ ꓬꓲ ꓔꓯ ꓡꓬꓽ ꓡꓬꓹ ꓖꓪ ꓞꓲ ꓗꓷ ꓔ ꓢꓲ ꓠꓬꓲ ꓟꓷꓽ ꓠꓷꓹ ꓡꓯꓸ ꓖꓶ ꓐꓽ ꓡ ꓟ ꓥ ꓡꓳ꓿ ꓟꓸ ꓡꓲ ꓗ ꓒꓬꓽ ꓞꓲ ꓖꓴ ꓙꓳˍ ꓟ ꓚꓱꓹ ꓠꓽ ꓑ ꓡꓲ ꓠꓬ ꓤꓲꓽ ꓒꓴ ꓗꓰ ꓢ ꓐꓱ ꓶ ꓥ ꓟꓲ ꓝꓲˍ ꓟ ꓥ ꓡꓳ꓿ ꓤꓲꓽ ꓒꓴ ꓪꓴꓸˍ ꓟ ꓐꓰ ꓤꓲꓽ ꓒꓴ ꓗꓰ ꓢ ꓠꓹ ꓚꓳ ꓢꓴ ꓐꓴ ꓥ ꓟꓲ ꓟꓸ ꓡꓲ ꓗ ꓒꓬꓽ ꓚꓸ ꓪꓴꓽ ꓬꓲ ꓔꓯ ꓓꓳ ꓖꓶ ꓐꓽ ꓡ ꓡꓳ ꓐꓰ ꓢꓷ ꓪ ꓡꓳ꓿ ꓕꓱ ꓟ ꓠꓬ ꓟꓸ ꓡꓲ ꓗ ꓒꓬꓽ ꓗꓪ ꓮꓠ-ꓔꓲ-ꓮꓳ-ꓢꓲ-ꓓꓯ ꓢꓯꓼ ꓮꓽ ꓟꓬꓹ ꓓꓯꓹ ꓟ ꓑꓶꓸ ꓓꓴ ꓗꓰ ꓢ ꓢꓯꓸ ꓐꓴ ꓔꓯ ꓐꓬ ꓡꓰ ꓝꓲˍ ꓟ ꓫꓵꓻ ꓡꓰ ꓝꓲˍ ꓟ ꓟꓽ ꓥ ꓥ꓿ ꓗꓲ ꓢ ꓢꓯꓸ ꓪꓴꓽ ꓡ ꓟꓬꓽ ꓡ ꓟ ꓟꓽ ꓒꓬꓱꓼ ꓡ ꓠꓽ ꓗ ꓚ ꓖꓽ ꓟ ꓥ ꓡꓳ꓿ ꓕꓱ ꓟ ꓡꓰ ꓟꓽ ꓞꓲ ꓠꓱ ꓐꓯꓼ ꓗꓲ ꓢ ꓠꓽ ꓒꓬꓱꓼ ꓡ ꓚꓴ ꓔꓯ ꓥ ꓟꓲ ꓠꓲꓹ ꓡꓲ ꓝꓲˍ ꓟ ꓥ ꓡꓳ ꓐꓰ ꓢꓷ ꓪ ꓡꓳ꓿ ꓠꓸ ꓑ ꓥꓪ ꓬꓲ ꓑ ꓐꓰ ꓐꓶꓽ ꓓꓰ ꓓꓵꓽ ꓡꓰˍ ꓟ ꓐꓱ ꓶ ꓥ ꓟꓲ ꓝꓲˍ ꓡꓳ꓿ ꓬꓲ ꓑ ꓓꓻ ꓡꓰ ꓢ ꓝꓲˍ ꓟ ꓬꓲ ꓢꓯꓼ ꓙꓳˍ ꓟ ꓪꓴꓸ ꓠꓬꓲ ꓠꓻ ꓓꓴ ꓓꓴ ꓡꓰ ꓢꓴ ꓐꓴ ꓠꓬ ꓟꓸ ꓡꓲ ꓗ ꓒꓬꓽ ꓚ ꓪꓴꓽ ꓬꓲ ꓔꓯ ꓓꓳꓻ ꓖꓶ ꓐꓽ ꓡ ꓡꓳ ꓐꓰ ꓢꓷ ꓪ ꓡꓳ꓿ ꓕꓱ ꓟ ꓡꓰ ꓟꓽ ꓞꓲ ꓐꓶꓽ ꓓꓰ ꓢꓰꓼˍ ꓟ ꓬꓲ ꓢꓯꓼ ꓙꓳˍ ꓟ ꓑꓶꓸ ꓓꓴ ꓐꓯ-ꓔꓲ-ꓣꓲ-ꓬ ꓐꓶꓽ ꓓꓰ ꓓꓵꓽ ꓡ ꓟ ꓔꓯ ꓥ ꓟꓲ ꓓꓻ ꓡꓰ ꓝꓲˍ ꓡꓳ꓿ ꓠꓸ ꓑꓳ ꓗꓪ ꓠꓸ ꓛꓵꓽ ꓛꓵꓽ ꓢꓴ ꓠꓸ ꓑꓳ ꓗꓪ ꓐꓲ ꓘꓶꓻ ꓓꓰꓽ ꓢꓴ ꓐꓴ ꓥ ꓟꓲ ꓟꓸ ꓡꓲ ꓗ ꓒꓬꓽ ꓚ ꓪꓴꓽ ꓬꓲ ꓚ ꓪꓴꓽ ꓤꓲ ꓔꓯ ꓕꓲ ꓠꓬꓲ ꓡꓰ ꓕꓲ ꓠꓬꓲ ꓓꓳꓻ ꓖꓶ ꓐꓽ ꓡ ꓡꓳ꓿ ꓬꓲ ꓒꓬꓽ ꓬꓲ ꓜꓲꓽ ꓔꓯ ꓠꓱꓹ ꓗꓷ ꓜꓴꓹ ꓧꓶꓽ ꓗꓷ ꓢꓲ ꓬꓲ ꓑ ꓗꓪ ꓟꓲ ꓖꓶˍ ꓟ ꓦꓲꓽ ꓖꓶˍ ꓟ ꓟꓲ ꓬꓰ ꓐꓽ ꓡ ꓡꓳ ꓐꓰ ꓢꓲ ꓪꓽ ꓡꓳ꓿ ꓠꓽ ꓐ ꓞꓳ ꓕꓲ ꓟ ꓜꓲ ꓢ ꓝꓲˍ ꓟ ꓟꓸ ꓡꓲ ꓗ ꓬꓲ ꓒꓬꓽ ꓚ ꓪꓴꓽ ꓤꓲ ꓠꓬ ꓜꓽ ꓓꓴ ꓜꓲˍ ꓟ ꓮꓸ-ꓜꓲ ꓐꓴ ꓔꓯ ꓢꓯꓼ ꓚꓳ ꓡ ꓝꓲ ꓢꓲ ꓦꓲ ꓟ ꓜꓲ ꓢ ꓡꓰ ꓝꓲˍ ꓡꓳ꓿ ꓖꓳ ꓟ ꓡꓰ ꓟꓽ ꓞꓲ ꓐꓶꓽ ꓓꓰ ꓢꓰꓽ ꓢꓯꓼ ꓙꓳˍ ꓟ ꓪꓴꓸ ꓠꓬꓲ ꓬꓲ ꓪꓴꓸ ꓚꓱꓹ ꓗꓪ ꓙꓳˍ ꓟ ꓐꓶꓽ ꓓꓰ ꓐꓴ ꓔꓯ ꓫꓵꓻ ꓝꓲ ꓢꓲ ꓦꓲ ꓟ ꓪꓴꓸˍ ꓟ ꓔꓯ ꓓꓻ ꓡꓰ ꓝꓲˍ ꓡꓳ꓿ ꓦꓲ ꓟ ꓠꓹ ꓟ ꓓꓻ ꓡꓰ ꓠꓹ ꓟ ꓐꓱ ꓶ ꓬꓲꓻ ꓙ ꓕꓲ ꓡꓲ ꓔ ꓐꓶꓽ ꓗꓪ ꓟꓸ ꓡꓲ ꓗ ꓒꓬꓽ ꓦꓲ ꓒꓬꓽ ꓔꓯ ꓚ ꓗꓷ ꓢꓲ ꓕꓲ ꓠꓬꓲ ꓗꓪ ꓢ ꓧꓪ ꓓꓳꓻ ꓖꓶ ꓐꓽ ꓡ ꓡꓳ ꓐꓰ ꓢꓷ ꓪꓽ ꓡꓳ꓿ ꓠꓸ ꓑ ꓫꓵ ꓞꓲꓼ ꓟꓽ ꓙꓳ ꓡ ꓕꓯ ꓡꓰ ꓒꓬꓱꓽ ꓟꓳꓽ ꓡ ꓟ ꓔꓯ ꓗ ꓕ ꓙ ꓖꓽ ꓟ ꓟꓸ ꓡꓲ ꓗ ꓒꓬꓽ ꓗꓪ ꓮꓸ-ꓔꓲ-ꓮꓸ-ꓢꓲ-ꓓꓯ ꓢꓯꓼ ꓙꓳˍ ꓟ ꓪꓴꓸ ꓠꓬꓲ ꓧꓪꓽ ꓗꓴꓸ ꓜꓲ ꓔꓯ ꓐꓬ ꓡꓰ ꓝꓲˍ ꓟ ꓗꓳꓽ-ꓑꓮꓲ ꓐꓴ ꓗꓪ ꓐꓰ ꓗ ꓚ ꓖꓶˍ ꓡꓳ꓿ ꓧꓪꓽ ꓖꓳ ꓓꓱ ꓢꓯꓸ ꓐꓴ ꓟꓳꓽ ꓡ ꓟ ꓔꓯ ꓗ ꓚ ꓖꓶˍ ꓡꓳ ꓐꓰ ꓢꓷ ꓪꓽ ꓡꓳ꓿ ꓠꓸ ꓑ ꓦꓲ ꓪꓴꓸ ꓛꓱ ꓛꓲˍ ꓟ ꓔꓯ ꓥ ꓟꓲ ꓓꓻ ꓡꓰ ꓝꓲˍ ꓟ ꓮꓸ-ꓔꓲ-ꓮꓸ-ꓢꓲ-ꓓꓯ ꓢꓯꓼ ꓮꓽ ꓟꓬꓹ ꓓꓯꓹ ꓟ ꓟꓸ ꓡꓲ ꓗ ꓒꓬꓽ ꓠꓬ ꓮꓳ-ꓢꓲ-ꓓꓰ-ꓔꓲ ꓢꓴ-ꓕꓲ-ꓣꓷ ꓪꓴꓸ ꓠꓬꓲ ꓪꓴꓸ ꓛꓱ ꓛꓲ ꓡꓰˍ ꓟ ꓔꓯ ꓓꓻ ꓡꓰ ꓝꓲˍ ꓡꓳ꓿ ꓧꓪ ꓟꓲ ꓠꓬꓲ ꓓꓴ ꓕꓲ ꓟ ꓗꓪ ꓠꓬ ꓟꓸ ꓡꓲ ꓗ ꓒꓬꓽ ꓗꓪ ꓪꓴꓸˍ ꓟ ꓔꓯ ꓓꓻ ꓡꓰ ꓝꓲˍ ꓟ ꓩꓲ-ꓡꓳ-ꓪꓴ-ꓠꓴ-ꓮꓲ ꓔꓯꓹ ꓟ ꓥ ꓢꓲ ꓪꓴꓸ ꓛꓱ ꓬꓲ ꓚꓰ ꓔꓯ ꓢꓯꓼ ꓙꓳ ꓝꓲ ꓢꓲ ꓪꓴꓸ ꓛꓱ ꓣꓱꓽ ꓡ ꓝꓲˍ ꓡꓳ ꓐꓰ ꓑꓯꓹ ꓔ ꓡꓳ꓿ ꓟꓸ ꓡꓲ ꓗ ꓒꓬꓽ ꓢ ꓒꓬꓽ ꓡꓲ ꓒꓬꓽ ꓞꓲ ꓔꓯ ꓮꓸ ꓕꓽ ꓡꓰ ꓐꓽ ꓐꓽ ꓤ ꓕꓳ ꓧꓶꓽ ꓗꓷ ꓢꓲ ꓬꓲ ꓞ ꓞꓲ ꓞ ꓡꓰ ꓗꓪ ꓞꓲ ꓧꓶꓹ ꓞꓲ ꓞꓲ ꓟꓲ ꓠꓲ ꓞꓲ ꓚ ꓗꓷ ꓬꓲꓻ ꓬꓲꓻ ꓖꓳ ꓟ ꓡꓬꓽ ꓡꓬ ꓕꓯ ꓪꓴꓸ ꓛꓱ ꓐꓰ ꓪꓴꓸ ꓓꓴ ꓗꓴꓹ ꓜꓲ ꓗꓪ ꓟꓲ ꓖꓶ ꓗꓷ ꓖꓳ ꓗꓸ ꓠꓯ ꓞꓲ ꓧꓶꓹ ꓞꓲ ꓥꓪꓽ ꓧꓶꓹ ꓞꓲ ꓗꓷ ꓔ ꓢꓲ ꓠꓬꓲ ꓪꓴꓸ ꓓꓴ ꓞꓲ ꓗꓷ ꓠ ꓗꓹ ꓡꓳ ꓐꓰ ꓢꓲ ꓪꓽ ꓡꓳ꓿ ꓟꓸ ꓡꓲ ꓗ ꓬꓲ ꓒꓬꓽ ꓠꓬ ꓣꓳ ꓮ ꓕꓯ ꓟꓲ ꓜꓽ ꓔꓬ ꓟ ꓜꓽ ꓓꓴ ꓟꓽ ꓥ ꓐꓯ ꓥ ꓟꓲ ꓮꓽ ꓠꓱ ꓕꓯ ꓡꓰ ꓣꓱꓽ ꓩꓴ ꓡ ꓟ ꓠꓯ ꓞꓲꓼ ꓕꓲ ꓙꓰ ꓥ ꓡꓳ꓿ ꓕꓯꓽ ꓢꓲ ꓗꓪ ꓐꓯ ꓗꓷ ꓟ ꓡꓰ ꓠꓯꓸ ꓞꓲꓼ ꓐꓱ ꓶ ꓣꓱꓽ ꓕꓯ ꓠꓬ ꓣꓳ ꓐꓱ ꓶ ꓝꓲ ꓖꓴ ꓮꓽ ꓟꓬꓹ ꓖꓶˍ ꓟ ꓬꓲ ꓒꓬꓽ ꓕꓲ ꓙꓰ ꓥ ꓡꓳ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ꓥꓪ ꓞꓲ ꓥ ꓟꓲ ꓪꓴꓽ ꓡ ꓟꓳꓽ ꓡ ꓟꓲ ꓥꓪ ꓔꓯ ꓠꓲꓹ ꓠꓴ ꓢꓴ ꓕꓲ ꓣꓳ ꓟꓽ ꓙꓳ꓿ ꓜꓽ ꓖꓴ ꓜꓽ ꓡꓯ ꓒꓬꓱꓽ ꓕꓯ ꓗꓪ ꓠꓲꓹ ꓟ ꓣꓳ ꓓꓴ ꓥꓪ ꓕꓲ ꓣꓳ ꓜꓽ ꓫꓸ ꓔꓳ ꓓꓴˍ ꓡꓰ ꓢꓴ ꓜꓽ ꓢꓴ ꓠꓵ ꓠꓬ ꓠꓲꓹ ꓠꓴ ꓢꓴ ꓕꓲ ꓥꓪ ꓗꓸ ꓛꓲ ꓗꓸ ꓓ ꓠꓬꓲ ꓗꓳꓹ ꓔꓬ꓿ ꓮ ꓐꓶ ꓥꓪ ꓥ ꓟꓲ ꓞꓳ ꓜꓽ ꓕꓲ ꓣꓳ ꓥꓳ ꓐꓯˍ ꓠꓬ ꓮ ꓡꓲ ꓐꓯ ꓢꓲ ꓠꓲꓹ ꓠꓴ ꓢꓴ ꓟꓽ ꓔꓬ ꓡ꓿ ꓢꓴ ꓔꓯ ꓡꓳꓸ ꓠꓬꓲ ꓠꓬ ꓗꓸ ꓛꓲ ꓛꓲ ꓐꓲ ꓟ ꓐꓲ ꓐꓯˍ ꓟꓲ ꓠꓲꓹ ꓠꓴ ꓗꓪ ꓟ ꓠꓲꓹ ꓟ ꓙꓳˍ ꓡꓳ꓿